ꓕꓶꓻ ꓕꓲ ꓠꓽ ꓟ ꓢꓸ ꓢꓴ ꓟꓶꓽ ꓢꓴ ꓐꓰ ꓢꓸ ꓪ ꓕꓱ ꓗꓪ ꓠꓬ ꓗ-ꓕꓳ-ꓡꓲ ꓘꓴ ꓜꓲ ꓞꓳ ꓗꓪ ꓐꓰ ꓢꓸ ꓢꓴ ꓟꓶꓽ ꓢꓴ ꓔꓯ ꓮ ꓡꓲ ꓪꓰ ꓬꓲꓼ ꓙ ꓟ ꓬꓲ ꓔꓶ ꓙꓱꓼ ꓙꓳˍ ꓟ ꓐꓰ ꓘꓴ ꓜꓲ ꓞꓳ ꓠꓯꓸꓼ ꓗꓪ ꓬꓲ ꓢꓲ-ꓫꓬ-ꓛꓬ ꓐꓯˍ ꓟ ꓬꓲ ꓔꓯ ꓫꓬꓻ ꓔꓶ ꓔ ꓟ ꓬꓲ ꓚꓱꓹ ꓬꓲ ꓡꓲꓽ ꓔꓯ ꓐꓯ ꓟꓴ ꓖꓶˍ ꓥꓳ꓿ ꓣꓳ ꓗ-ꓕꓳ-ꓡꓲ ꓘꓴ ꓜꓲ ꓞꓳ ꓗꓪ ꓕꓱ ꓡꓱ ꓪꓰ ꓞꓳ ꓢꓸ ꓢꓴ ꓟꓶꓽ ꓢꓴ ꓔꓯ ꓬꓰ ꓙ ꓟ ꓢꓸ ꓢꓴ ꓟꓶꓽ ꓢꓴ ꓔꓯ ꓠꓬꓲ ꓙ ꓡꓳꓸ ꓙ ꓟ ꓗꓪ ꓠꓬ Catholic Social Teaching ꓐꓰ ꓐꓯˍ ꓟ ꓗ-ꓕꓳ-ꓡꓲ ꓘꓴ ꓜꓲ ꓞꓳ ꓗꓪ ꓐꓰ ꓫꓬꓻ ꓔꓶ ꓔ ꓟ ꓕꓱ ꓡꓱ ꓫꓱꓽ ꓬꓲ ꓗꓸ ꓙꓵ ꓕꓲ ꓟ ꓙꓳˍ ꓡꓳ꓿ ꓕꓱ ꓟ ꓘꓴꓽ ꓠꓯꓸꓼ ꓗꓪ ꓠꓬ ꓟꓸ ꓟꓲ ꓘꓴꓽ ꓠꓯꓸꓼ ꓗꓪ ꓐꓰ ꓣꓴ ꓓꓳ ꓡ ꓟ ꓟꓸ ꓟꓲ ꓘꓴꓽ ꓗꓪ ꓐꓰ ꓞꓳ ꓫꓱꓽ ꓔꓬ ꓡꓳ꓿ ꓠꓬꓽ ꓠꓬꓲ ꓐꓶꓸ ꓠꓬꓲ ꓞꓳ ꓤ ꓐꓯˍ ꓟ ꓠꓬ ꓪꓴ-ꓢ ꓒꓬꓱꓽ ꓗꓪ ꓐꓰ ꓫꓬꓻ ꓔ ꓟ ꓑꓶꓸ ꓓꓴ ꓮ ꓡꓲ ꓘꓶꓻ ꓞꓲ ꓢꓸ ꓥ ꓟꓲ ꓟꓶꓽ ꓥ ꓟꓲ ꓪꓴ-ꓢ ꓒꓬꓱꓽ ꓥ ꓡꓳ꓿ ꓞꓳ ꓑꓳ ꓥ ꓟꓲ ꓞꓳ ꓢꓸ ꓥ ꓟꓲ ꓪꓴ-ꓢ ꓒꓬꓱꓽ ꓔꓳꓹ ꓠꓷꓼ ꓔ ꓟ ꓑꓶꓸ ꓓꓴ ꓒꓵꓽ ꓗ ꓚꓰ ꓠꓹ ꓟ ꓬꓲ ꓪꓽ ꓔꓯ ꓠꓲꓹ ꓠꓵ ꓠꓹ ꓟ ꓬꓲ ꓪꓽ ꓔꓯ ꓚꓲꓸ ꓛꓬ ꓮꓸ ꓝꓲ ꓠꓬꓲ ꓟ ꓐꓰ ꓓꓵꓽ ꓙꓽ ꓢꓲ ꓠꓬꓲ ꓬꓲ ꓪꓽ ꓔꓯ ꓠꓲꓹ ꓠꓵ ꓠꓹ ꓟ ꓐꓱ ꓶ ꓣꓳ ꓔꓯ ꓐꓯ ꓔ ꓡꓳ꓿ ꓘꓴ ꓜꓲ ꓞꓳ ꓠꓲꓹ ꓟ ꓠꓯꓸꓼ ꓗꓪ ꓐꓰ ꓕꓱ ꓡꓱ ꓫꓵꓽ ꓙꓽ ꓖꓶ ꓔ ꓟ ꓑꓶꓸ ꓓꓴ ꓬꓲ ꓬꓲꓻ ꓓꓳ ꓡ ꓟ ꓟꓬꓱꓽ ꓥ ꓟꓲ ꓕꓱ ꓡꓱ ꓙꓳˍ ꓡꓳ꓿ Global Humanitarian Work ꓐꓯˍ ꓟ ꓕꓲ ꓟꓲ ꓠꓯ ꓡꓱꓸꓼ ꓗꓪ ꓬꓲ ꓡꓰ ꓬꓲꓹ ꓔꓴ ꓙꓰˍ ꓟ ꓕꓱ ꓡꓱ ꓫꓵꓽ ꓕꓲ ꓚꓱꓹ ꓐꓯ ꓠꓬ ꓘꓴ ꓜꓲ ꓞꓳ ꓬꓲ ꓞꓲ ꓒꓯꓹ ꓡꓽ ꓒꓯꓹ ꓐꓰ ꓐꓯ ꓠꓸ ꓫꓵꓽ ꓕꓱ ꓡꓱ ꓫꓵꓽ ꓙꓳˍ ꓡꓳ꓿ ꓕꓱ ꓟ ꓠꓬ ꓔꓯ ꓥꓳꓽ ꓐꓯ ꓠꓬ Caritas Internationalis ꓐꓯˍ ꓟ ꓣꓳ ꓡꓴꓽ ꓟꓬꓱꓽ ꓟꓬꓱꓽ ꓗꓪ ꓥ ꓟꓲ ꓙꓳˍ ꓡꓳ꓿ ꓗꓷ-ꓣꓴ-ꓠ ꓐꓰ ꓐꓯˍ ꓟ ꓕꓱ ꓡꓱ ꓫꓵꓽ ꓠꓬ ꓟꓵꓽ ꓗꓳꓹ ꓓꓵ ꓓꓵ ꓗꓪ ꓬꓲ ꓜꓴꓻ ꓕꓱ ꓡꓱ ꓜꓴ ꓢꓲ ꓠꓬꓲ ꓕꓲ ꓫꓵꓽ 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 ꓪꓴꓽ ꓓꓳ ꓡ ꓕꓯ ꓔꓯ ꓥꓳꓽ ꓣꓳ ꓕꓱ ꓗꓪ ꓡꓴꓽ ꓟꓬꓱꓽ ꓗꓴꓽ ꓗꓪ ꓟꓵꓽ ꓓꓵˍ ꓟ ꓗꓪ ꓐꓰ ꓢꓸ ꓢꓲ ꓟꓴꓽ ꓢꓴ ꓔꓯ ꓬꓰ ꓙˍ ꓟ ꓘꓴꓽ ꓗꓪ ꓥ ꓟꓲ ꓗ-ꓣꓲ-ꓔ-ꓢꓲ ꓐꓯˍ ꓟ ꓮꓽ ꓘꓶꓸ ꓐꓽˍ ꓡꓳ꓿ ꓝꓮꓲ ꓣꓳ ꓘꓴ ꓜꓲ ꓞꓳ ꓠꓯꓸꓼ ꓗꓪ ꓠꓬ ꓕꓱ ꓡꓱ ꓪꓰ ꓔꓲ ꓒ ꓙꓱꓽ ꓔꓶꓸ ꓐꓯˍ ꓟ ꓕꓱ ꓡꓱ ꓙꓳˍ ꓡꓳ꓿ ꓚꓲ ꓛꓬ ꓔꓲ ꓒ ꓙꓱꓽ ꓔꓶꓸ ꓗꓪ ꓚꓲ ꓛꓬ ꓬꓲ ꓪꓽ ꓠꓬ ꓕꓱ ꓡꓱ ꓪꓰ Emergency Team Response ꓐꓰ ꓐꓯˍ ꓟ ꓕꓱ ꓡꓱ ꓪꓰ ꓫꓵꓽ ꓪꓴꓽ ꓓꓳ ꓡ ꓕꓯ ꓟꓽ ꓓꓵꓽ ꓙꓽ ꓔ ꓫꓵꓽ ꓟꓽ ꓚ ꓪ ꓔ ꓫꓵꓽ ꓫꓵꓽ ꓪꓴꓽ ꓓꓳ ꓡ ꓕꓯ ꓞꓳ ꓫꓵꓽ ꓠꓹ ꓟ ꓕꓱ ꓡꓱ ꓪꓰ ꓐꓯ ꓖꓶ ꓔ ꓫꓵꓽ ꓙꓳˍ ꓡꓳ꓿ ꓕꓱ ꓟ ꓡꓰ ꓟꓽ ꓞꓲ ꓣꓳ ꓔꓲ ꓒ ꓙꓱꓽ ꓔꓶꓸ ꓗꓪ Local Parish Initiative ꓐꓰ ꓐꓯˍ ꓟ ꓣꓳ ꓔꓲ ꓒ ꓙꓱꓽ ꓔꓶꓸ ꓗꓪ ꓐꓰ ꓪꓴꓸ ꓓꓵ ꓣꓱꓽ ꓢꓲ ꓠꓬꓲ ꓚꓲ ꓛꓬ ꓙꓱꓽ ꓔꓶꓸ ꓚꓲ ꓛꓬ ꓔꓬ ꓔꓶꓸ ꓗꓪ ꓮ ꓡꓲ ꓪꓰ ꓢꓸ ꓢꓴ ꓟꓶꓽ ꓢꓴ ꓔꓯ ꓮ ꓡꓲ ꓪꓰ ꓬꓰ ꓙ ꓠꓹ ꓟ ꓮ ꓡꓲ ꓪꓰ ꓔꓳꓹ ꓙ ꓠꓹ ꓟ ꓚꓲ ꓛꓬ ꓮ ꓡꓲ ꓐ ꓡ ꓡꓰ ꓬꓰ ꓙ ꓠꓹ ꓟ ꓥ ꓟꓲ ꓕꓱ ꓡꓱ ꓪꓰ ꓘꓴ ꓜꓲ ꓞꓳ ꓗꓪ ꓐꓰ ꓫꓬꓼ ꓖꓶ ꓔ ꓡꓳ꓿ ꓕꓱ ꓟ ꓡꓰ ꓟꓽ ꓞꓲ ꓕꓱ ꓡꓱ ꓪꓰ ꓑꓳ-ꓡꓲ-ꓢꓲ ꓐꓰ ꓐꓯˍ ꓟ ꓙꓱꓽ ꓗ ꓕꓱ ꓡꓱ ꓪꓰ ꓔꓶꓸ ꓕꓯ ꓣꓳ ꓘꓴ ꓜꓲ ꓞꓳ ꓥ ꓟꓬꓲ ꓔ ꓐ ꓢꓲ ꓠꓬꓲ ꓬꓲ ꓪꓽ ꓬꓰˍ ꓟ ꓗꓪ ꓙ ꓖꓴ ꓟꓸ ꓖꓶ ꓠꓹ ꓟ ꓞꓳ ꓟꓬꓽ ꓠꓬꓲ ꓐꓶꓸ ꓠꓬꓲ ꓞꓳ ꓫꓸ ꓕꓯ ꓔꓬ ꓖꓴ ꓐꓶꓽ ꓖꓶ ꓠꓹ ꓟ ꓐꓱ ꓶ ꓛꓬꓼ ꓖꓶ ꓠꓹ ꓔ ꓡꓳ꓿ ꓝꓮꓲ ꓘꓴ ꓜꓲ ꓞꓳ ꓗꓪ ꓐꓰ ꓣꓳ ꓔꓯ ꓖꓶ ꓔ ꓟ ꓠꓬ ꓞꓳ ꓫꓸ ꓐꓰ ꓐꓯ ꓕꓯ ꓒꓴ ꓫꓱ ꓗꓪ ꓐꓰ ꓫꓸ ꓟ ꓡꓰ ꓟꓽ ꓥ ꓥ ꓐꓰ ꓣꓳ ꓦ ꓕꓲ ꓒꓳꓹ ꓥ ꓟꓲ ꓫꓸ ꓔꓬ ꓫꓱ ꓮꓽ ꓟꓬꓹ ꓙꓳˍ ꓡꓳ꓿ ꓒꓴ ꓫꓱ ꓟꓽ ꓙꓳ ꓟ ꓑꓶꓸ ꓓꓴ ꓫꓸ ꓔꓬ ꓟꓶ ꓔꓯ ꓟ ꓡꓰ ꓟꓽ ꓞꓲ ꓦ ꓠꓯꓸꓼ ꓗꓪ ꓦ ꓫꓬꓼ ꓪꓽ ꓟꓽ ꓟꓶ ꓟ ꓑꓶꓸ ꓓꓴ ꓙꓵꓻ ꓠꓲꓹ ꓠꓯꓸꓼ ꓗꓪ ꓦ ꓫꓬꓼ ꓟꓽ ꓟꓶ ꓢꓴ ꓮꓽ ꓟꓬꓹ ꓔꓬ ꓡꓳ꓿ ꓕꓲ ꓟ ꓔꓯ ꓥ ꓟꓲ ꓬꓲꓻ ꓙ ꓔ ꓙ ꓠꓹ ꓟ ꓐꓱ ꓘꓴ ꓜꓲ ꓞꓳ ꓗꓪ ꓐꓰ ꓬꓲꓻ ꓠꓬꓲꓸ ꓖꓶ ꓔ ꓡꓳ꓿ ꓗꓴ ꓠꓲꓹ ꓠꓬꓲ ꓤ ꓠꓬꓲ ꓤ ꓐꓳ ꓣꓳ ꓐ ꓡ ꓔꓯ ꓑꓳꓸ ꓞꓹ ꓢꓲ ꓟꓴ ꓞꓳ ꓔꓯ ꓬꓲꓻ ꓙ ꓠꓹ ꓟ ꓐꓱ ꓫꓬꓼ ꓕꓱ ꓙꓲ ꓡꓯꓼ ꓢ ꓟꓳ꓿